RVA ꓡꓲ-ꓢꓴ ꓢꓯꓼ ꓔꓯ ꓘꓳ ꓣꓴ ꓠ ꓠꓹ ꓫꓵ ꓗꓷ ꓔꓬ ꓢꓴ ꓮꓽ ꓙꓵ ꓢꓴ ꓔꓯ ꓧꓪ ꓧꓪ꓿ ꓮ ꓟꓶ ꓠꓬ ꓠꓬꓲꓸ ꓠꓬꓲ ꓪꓴ-ꓢ ꓣꓳ ꓔꓯ ꓮꓸ ꓫꓵ ꓐꓯ ꓖꓶ ꓡ ꓔꓬ ꓡ ꓐꓰ ꓐꓯ ꓟ ꓔꓯ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓠ ꓠꓹ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓡꓰ ꓥꓪ ꓔꓯ ꓢꓲ ꓒꓽꓳ ꓢꓲ ꓒꓽꓳ ꓐꓰ ꓘꓴ ꓢꓲ ꓥ ꓓ ꓑꓳ ꓠꓬ ꓟꓴꓽ ꓗꓪ ꓗꓴꓷꓼ ꓗꓪ ꓪ ꓓꓵ ꓡꓰ ꓟꓽ ꓓ꓿ ꓥꓪ ꓐꓹ ꓐ ꓠꓲꓹ ꓡꓶꓽ ꓔꓯ ꓞꓳ ꓢꓴ ꓡꓰ ꓟꓴꓽ ꓗꓪ ꓗꓴꓷꓼ ꓗꓪ ꓪ ꓓꓵ ꓡꓰ ꓓ ꓡꓳ ꓐꓰ ꓐꓯ ꓔ ꓡꓳ꓿ ꓠꓲꓹ ꓠꓵ ꓟ ꓬꓲꓼ ꓤ ꓠꓬꓲ ꓤ ꓐꓴ ꓣꓳ ꓣꓳ ꓦꓬꓼ ꓠꓬꓲ ꓠꓯꓸ ꓗꓪ ꓞꓳ ꓤ ꓮꓽ ꓟꓬꓹ ꓠꓬ ꓕꓱ ꓡꓰ ꓐꓰ ꓟꓬꓱ ꓓꓳꓽ ꓣꓴ ꓔꓬ ꓟ ꓥ ꓡꓳ꓿ ꓥꓪ ꓠꓬ ꓪꓴ-ꓢ ꓦ ꓡꓱ ꓢꓴ ꓥ ꓡꓳ꓿ ꓥꓪ ꓠꓬ ꓔꓱꓹ ꓚꓱꓹ ꓟ ꓪꓴ-ꓢ ꓔꓯ ꓥꓪ ꓧꓪ ꓟꓶ ꓡꓰꓳ꓿ ꓥꓪ ꓠꓬ ꓢꓲ ꓒꓽ ꓬꓰ-ꓢꓴ ꓔꓯ ꓥꓪ ꓟꓶ ꓡꓰꓳ꓿ ꓥꓪ ꓠꓬ ꓮꓸ ꓓꓲ ꓒꓵꓽ ꓟ ꓪꓴ-ꓢ ꓔꓯ ꓥꓪ ꓘꓳ ꓣꓴ ꓟꓶ ꓡꓰꓳ꓿ ꓥꓪ ꓦ ꓡꓱ ꓟꓶ ꓡꓰꓳ꓿ ꓪꓴ-ꓢ ꓔꓯ ꓥꓪ ꓓꓳꓹ ꓟꓴ ꓫꓱꓸ ꓖꓶ ꓥꓳ꓿ ꓮ ꓡꓲ ꓡꓴ-ꓬ꓿ ꓮ ꓟꓯ ꓐꓰ ꓕꓱ ꓡꓰ ꓐꓰ ꓪꓴ-ꓢ ꓟꓬꓱ ꓔꓯ ꓘꓳ ꓓꓰꓽ ꓢꓲ ꓠꓬꓲ ꓟꓬꓱ ꓓꓳꓽ ꓫꓱꓸ ꓖꓶ ꓔꓬ ꓡꓳ꓿ ꓖꓳ ꓡꓱ ꓐꓯ ꓥ ꓟꓲ ꓠꓵ ꓠꓯꓸ ꓟ ꓬꓲꓼ ꓠꓬꓲ ꓞꓲ ꓐꓴ ꓕꓱ ꓟ ꓠꓯꓸ ꓗꓪ ꓟꓬꓽ ꓠꓬꓲ ꓠꓬ ꓢꓲ ꓒꓽꓳ ꓢꓲ ꓒꓽꓳ ꓐꓰ ꓐꓯ ꓢꓲ ꓠꓬꓲ ꓚꓵ ꓚꓵ ꓣꓳ ꓦꓬꓼ ꓠꓬꓲ ꓗꓪ ꓞꓳ ꓫꓵꓽ ꓔꓬ ꓟ ꓠꓬ ꓐꓹ ꓐ ꓬꓲ ꓠꓲꓹ ꓡꓶꓽ ꓐꓰ ꓟꓽ ꓥ ꓥ ꓐꓰ ꓞꓳ ꓫꓵꓽ ꓔꓬ ꓟ ꓟꓬꓽ ꓡꓳ꓿ ꓕꓱ ꓟ ꓑꓳꓸ ꓠꓲꓹ ꓣꓳ ꓥ ꓟꓲ ꓪꓴ-ꓢ ꓦ ꓡꓱ ꓢꓴ ꓐꓯ ꓕꓲ ꓗ ꓢꓲ ꓒꓽꓳ ꓢꓲ ꓒꓽꓳ ꓐꓰ ꓘꓳ ꓔꓬ ꓕꓲ ꓗ ꓣꓳ ꓕꓱ ꓡꓰ ꓐꓰ ꓦꓬꓼ ꓠꓬꓲ ꓗꓳꓸ ꓔꓬ ꓥꓳ ꓐꓯ ꓠꓬ ꓟꓴꓽ ꓗꓪ ꓗꓴꓷꓼ ꓠꓬ ꓣꓳ ꓐꓰ ꓖꓶ ꓤ ꓐꓰ ꓗꓷ ꓞꓹ ꓟ ꓥ ꓡꓳ꓿ ꓕꓱ ꓟ ꓑꓳꓸ ꓓꓴ ꓠꓬꓲ ꓣꓳ ꓠꓬ ꓐꓹ ꓐ ꓠꓲꓹ ꓡꓶꓽ ꓔꓯ ꓞꓳ ꓠ ꓗꓹ ꓡꓳ꓿ ꓐꓹ ꓐ ꓠꓲꓹ ꓡꓶꓽ ꓐꓯ ꓟ ꓠꓬ ꓮꓸ ꓫꓵ ꓥ ꓡ꓿ ꓐꓹ ꓐ ꓠꓲꓹ ꓡꓶꓽ ꓠꓬ ꓣꓳ ꓟꓲ ꓠꓯ ꓞꓳ ꓤ ꓮꓽ ꓙꓵ ꓠꓬ ꓢꓲ ꓒꓽ ꓬꓰ-ꓢꓴ ꓔꓯ ꓣꓳ ꓚꓳꓸ ꓢꓲ ꓒꓽ ꓡꓰ ꓐꓰ ꓙꓵꓻ ꓢꓲ ꓠꓬꓲ ꓚꓳꓸ ꓢꓲ ꓒꓽ ꓐꓯ ꓔ ꓟ ꓐꓯ ꓘꓶꓽ ꓔꓯ ꓞꓳ ꓢꓴ ꓥ ꓡꓳ꓿ ꓚꓳꓸ ꓢꓲ ꓒꓽ ꓬꓰ-ꓢꓴ ꓣꓳ ꓔꓯ ꓮꓸ ꓫꓵ ꓐꓯ ꓖꓶ ꓡ ꓔꓯ ꓡ꓾ ꓮꓸ ꓫꓵ ꓐꓯ ꓔꓲꓸ ꓔ ꓡ ꓐꓯ ꓠꓬ ꓠꓴ ꓪꓽ ꓪꓴ-ꓢ ꓔꓯ ꓙꓵꓻ ꓕꓲ ꓗꓳꓸ ꓓꓵ ꓕꓲ ꓶꓻ ꓟꓬ ꓡꓱꓸ ꓢꓲ ꓒꓽ ꓔꓯ ꓠꓲꓹ ꓠꓵ꓾ ꓥꓪ ꓠꓴ ꓪꓽ ꓔꓯ ꓠꓲꓹ ꓠꓵ ꓟ ꓡꓰ ꓐꓰ ꓠꓴ ꓪꓽ ꓕꓲ ꓣꓳ ꓣꓳ ꓕꓲ ꓣꓳ ꓠꓲꓹ ꓠꓵ ꓡ ꓗꓳ ꓐꓰ ꓐꓯ ꓔꓯ ꓟ ꓐꓯ ꓘꓶꓽ ꓔꓯ ꓥ ꓡꓳ꓿ ꓢꓲ ꓒꓽ ꓬꓰ-ꓢꓴ ꓐꓯ ꓔ ꓟ ꓡꓰ ꓐꓰ ꓣꓳ ꓠꓴ ꓞꓳ ꓕꓲ ꓣꓳ ꓔꓯ ꓣꓳ ꓠꓲꓹ ꓠꓵ ꓔꓬ ꓡ꓿ ꓢꓲ ꓒꓽ ꓬꓰ-ꓢꓴ ꓡꓰ ꓐꓯ ꓔ ꓡꓳ꓿ ꓣꓳ ꓓꓰ ꓡꓰ ꓟ ꓕꓲ ꓣꓳ ꓔꓯ ꓬꓲꓻ ꓙꓬ ꓕꓲ ꓘꓶꓸ ꓧꓳꓸ ꓖꓶ ꓠꓬ ꓥꓪ ꓔꓯ ꓧꓳꓸ ꓖꓶ ꓟ ꓥꓳ꓿ ꓐꓲ ꓛꓵꓽ ꓟꓽ ꓙꓳ ꓢꓴ ꓔꓯ ꓐꓲ ꓛꓵꓽ ꓖꓶ ꓠꓬ ꓥꓪ ꓔꓯ ꓖꓶ ꓟ ꓥꓳ꓿ ꓢ ꓢꓴ ꓟꓶ ꓢꓴ ꓔꓯ ꓬꓲꓻ ꓙ ꓟ ꓠꓬ ꓥꓪ ꓔꓯ ꓖꓶ ꓟ ꓥꓳ ꓐꓰ ꓐꓯ ꓟ ꓕꓲ ꓡꓰ ꓣꓳ ꓢ ꓢꓴ ꓟꓶ ꓢꓴ ꓣꓳ ꓠꓴ ꓞꓳ ꓞꓳ ꓔꓯ ꓣꓳ ꓠꓲꓹ ꓠꓵ ꓔꓬ ꓥꓳ ꓐꓯ ꓠꓬ ꓟꓴꓽ ꓗꓪ ꓗꓴꓷꓼ ꓠꓬ ꓣꓳ ꓐꓱ ꓥ ꓡꓳ꓿ ꓕꓱ ꓟ ꓠꓬ ꓐꓹ ꓐ ꓬꓲ ꓠꓲꓹ ꓡꓶꓽ ꓥ ꓡꓳ꓿ ꓣꓳ ꓮꓽ ꓙꓵ ꓠꓬ ꓢꓲ ꓒꓽ ꓬꓰ-ꓢꓴ ꓗꓪ ꓐꓰ ꓐꓹ ꓐ ꓔꓯ ꓗꓪ ꓙꓰ ꓡꓳ꓿ ꓕꓱ ꓟ ꓑꓶꓸ ꓓꓴ ꓢꓲ ꓒꓽ ꓬꓰ-ꓢꓴ ꓗꓪ ꓐꓰ ꓟꓽ ꓥ ꓠꓬ ꓣꓳ ꓐꓹ ꓐ ꓪꓴ-ꓢ ꓔꓯ ꓗꓪ ꓟꓴꓽ ꓗꓪ ꓗꓴꓷꓼ ꓗꓪ ꓮꓽ ꓟꓬꓹ ꓟꓲ ꓪ ꓙꓲ ꓟꓽ ꓓ ꓐꓰ ꓥ ꓟꓲ ꓕꓱ ꓡꓱ ꓐꓰ ꓐꓯ ꓔ ꓟ ꓙꓳ ꓡꓳ꓿ ꓕꓱ ꓟ ꓑꓶꓸ ꓓꓴ ꓠꓬꓲ ꓣꓳ ꓠꓴ ꓞꓳ ꓕꓲ ꓣꓳ ꓐꓱ ꓣꓳ ꓫꓬꓸ ꓔꓬ ꓥꓳ ꓐꓯ ꓠꓬ ꓕꓱ ꓟ ꓠꓬ ꓪꓴ-ꓢ ꓐꓱ ꓣꓳ ꓫꓬꓸ ꓔꓬ ꓟ ꓥ ꓡꓳ꓿ ꓠꓴ ꓞꓳ ꓕꓲ ꓣꓳ ꓐꓱ ꓣꓳ ꓫꓬꓸ ꓔꓬ ꓟ ꓠꓬ ꓟꓲ ꓠꓯ ꓗꓪ ꓢꓷꓸ ꓠꓲꓹ ꓜꓳ ꓒ ꓕꓲ ꓢꓲ ꓗꓪ ꓜꓳꓽ ꓓꓰ ꓡꓰ ꓟ ꓢꓷꓸ ꓠꓲꓹ ꓜꓳ ꓒ ꓔꓯ ꓫꓱꓸ ꓡꓳ꓿ ꓢ ꓞꓲꓼ ꓟꓲ ꓗꓪ ꓧꓶꓽ ꓞꓲ ꓟꓲ ꓕꓲ ꓢꓲ ꓗꓪ ꓦꓲ ꓫ ꓡ ꓟ ꓟꓽ ꓥ ꓥ ꓐꓰ ꓥ ꓞꓲ ꓕꓲ ꓢꓲ ꓗꓪ ꓦꓲ ꓫ ꓡ ꓟ ꓔꓯ ꓥ ꓟꓲ ꓫꓱꓸ ꓡꓳ꓿ ꓟꓲꓽ ꓦꓲ ꓡꓳ ꓦ ꓟꓲꓽ ꓦꓲ ꓕꓳ ꓥꓳꓽ ꓙꓱꓼ ꓡ ꓕꓯ ꓠꓬ ꓦꓲ ꓕꓱ ꓟ ꓠꓬ ꓐꓬ ꓡꓰ ꓟꓶꓽ ꓡꓰ ꓟꓽ ꓓ ꓟ ꓕꓲ ꓡꓰ ꓣꓳ ꓠꓶꓽ ꓞꓳ ꓐꓱ ꓶ ꓣꓳ ꓫꓸ ꓔꓬ ꓟ ꓠꓬ ꓪꓴ-ꓢ ꓐꓯ ꓶ ꓫꓸ ꓔꓬ ꓟ ꓑꓶꓸ ꓓꓴ ꓠꓬꓲ ꓪꓴ-ꓢ ꓠꓬ ꓣꓳ ꓐꓰ ꓕꓲ ꓡꓰ ꓔꓬ ꓟ ꓑꓶꓸ ꓓꓴ ꓠꓬꓲ ꓮꓸ ꓫꓵ ꓔꓳ ꓣꓳ ꓡ ꓥ ꓟꓲ ꓣꓳ ꓠꓬ ꓐꓬ ꓡꓰ ꓛꓱꓼ ꓡꓰ ꓟꓶ ꓡꓰ ꓟꓽ ꓓ꓿ ꓕꓱ ꓟ ꓑꓶꓸ ꓓꓴ ꓣꓳ ꓐꓱ ꓶ ꓟꓴꓽ ꓗꓪ ꓗꓴꓷꓼ ꓠꓬ ꓣꓳ ꓠꓶꓽ ꓞꓳ ꓕꓲ ꓣꓳ ꓔꓯ ꓬꓰ ꓙ ꓔꓳ ꓙ ꓣꓳ ꓠꓶꓽ ꓞꓳ ꓐꓱ ꓶ ꓫꓸ ꓔꓬ ꓟ ꓣꓳ ꓦꓬꓼ ꓠꓬꓲ ꓥ ꓡꓳ꓿ ꓕꓱ ꓟ ꓑꓶꓸ ꓓꓴ ꓣꓳ ꓠꓶꓽ ꓞꓳ ꓐꓱ ꓶ ꓣꓳ ꓫꓬꓼ ꓕꓵꓼ ꓓꓴ ꓬꓰ ꓡꓯ꓿ ꓕꓱ ꓟ ꓠꓬ ꓪꓴ-ꓢ ꓔꓯ ꓣꓳ ꓣꓱꓽ ꓙ ꓔꓬ ꓟ ꓥ ꓡꓳ꓿ ꓮꓽ ꓙꓵ ꓢꓴ ꓔꓯ ꓢ ꓟꓳ꓿